ꓪꓴ-ꓢ ꓠꓬ ꓣꓳ ꓔꓯ ꓝꓴꓲ ꓗꓪ ꓐꓰ ꓡꓲ ꓚꓰ ꓡꓲ ꓞꓲ ꓟ ꓐꓰ ꓚꓱꓹ ꓙ ꓟ ꓥꓳ ꓐꓰ ꓔꓲ ꓒ ꓪ ꓔꓲ ꓡꓰ ꓐꓰ ꓓ ꓟ꓿ ꓔꓲ ꓒ ꓪ ꓔꓲ ꓒ-ꓣ-ꓢꓲ ꓡꓰ ꓡꓳ ꓬꓲ ꓟ ꓠ ꓦꓲ ꓠꓬꓲ ꓟꓲ ꓢ ꓪ ꓗꓴ ꓙꓲ ꓕꓯ ꓪꓴ-ꓢ ꓠꓬ ꓣꓳ ꓔꓯ ꓮ ꓘꓶꓸ ꓠꓲꓹ ꓠꓴ ꓟ ꓑꓶꓸ ꓓꓴ ꓝꓴꓲ ꓓꓲ ꓞꓲ ꓟ ꓟ ꓬꓲ ꓬꓲ ꓠꓬ ꓣꓳ ꓔꓯ ꓕꓲ ꓣꓳ ꓡꓰ ꓟ ꓒꓲ ꓡꓰ ꓢꓲ ꓢꓲ ꓚꓱꓹ ꓙ ꓠꓹ ꓟ ꓡꓰ ꓓꓳ ꓙ ꓡꓳ꓿ ꓣꓳ ꓠꓬ ꓝꓴꓲ ꓑꓶꓸ ꓓꓴ ꓟ ꓥ ꓠꓬ ꓥꓳ ꓡꓰ ꓛꓬ ꓡꓰ ꓟ ꓑꓶꓸ ꓓꓴ ꓠꓲꓹ ꓟ ꓣꓳ ꓔꓬ ꓟ ꓠꓲꓹ ꓟ ꓐꓬ ꓔꓬ ꓟ ꓙꓳ ꓠꓬ ꓢꓲ ꓒ ꓬꓰ-ꓢꓴ ꓡꓰ ꓣꓳ ꓐꓱ ꓶ ꓠꓲꓹ ꓟ ꓗꓳꓸ ꓖꓶ ꓢꓲ ꓚꓱꓹ ꓙ ꓠꓹ ꓟ ꓮ ꓕꓯ ꓟꓲ ꓔꓬ ꓟ ꓥꓳ꓿ ꓔꓲ ꓒ ꓪ ꓔꓲ ꓡꓰ ꓖꓳ ꓕꓲ ꓫꓵꓽ ꓠꓽ ꓢꓲ ꓫꓬ ꓕꓳ ꓶ ꓬꓳ-ꓦ ꓕꓳ ꓶ ꓗꓪ ꓐꓰ ꓠꓲ-ꓘꓳ-ꓓꓲ-ꓟꓴ ꓙꓱ ꓔꓯ ꓟꓴ ꓔꓱꓹ ꓕꓽ ꓖꓶ ꓡꓳ꓿ ꓒ-ꓡꓲ-ꓢꓲ ꓐꓴ ꓠꓬ ꓢꓲ ꓒ ꓬꓰ-ꓢꓴ ꓬꓲ ꓢꓷꓸ ꓡꓰ ꓓꓴ ꓔꓯ ꓟꓳꓻ ꓡꓰ ꓢꓲ ꓬꓲ ꓠꓬ ꓪꓴ-ꓢ ꓗꓪ ꓐꓰ ꓡ ꓟ ꓟꓸ ꓒ ꓕꓲ ꓣꓳ ꓐꓰ ꓢꓷꓸ ꓔ ꓟ ꓙꓴ ꓔꓯ ꓐꓰ ꓡꓳꓹ ꓬꓰ ꓟ ꓥꓳ꓿ ꓖꓳ ꓟ ꓑꓶꓸ ꓓꓴ ꓠꓲ-ꓘꓳ-ꓓꓲ-ꓟꓴ ꓠꓬ ꓬꓰ-ꓢꓴ ꓠꓲꓹ ꓗꓪ ꓡ ꓟ ꓔꓯ ꓠꓱꓸ ꓐꓰ ꓢꓴ ꓟꓽ ꓢꓷꓸ ꓠꓹ ꓟ ꓐꓱ ꓶ ꓢ ꓘꓪ ꓕꓲ ꓙꓰ ꓢꓲ ꓜꓲ ꓬꓰ ꓟ ꓙꓴ ꓥ ꓡꓳ꓿ ꓪꓴ-ꓢ ꓠꓬ ꓬꓲ ꓔꓯ ꓘꓳ ꓣꓴ ꓢꓲ ꓬꓲ ꓐꓲ ꓫꓸ ꓕꓱ ꓢꓲ ꓬꓲ ꓠꓬ ꓣꓳ ꓔꓯ ꓐꓰ ꓟꓴ ꓘꓶꓽ ꓠꓹ ꓟ ꓡ ꓟ ꓥ ꓐꓰ ꓣꓳ ꓔꓯ ꓚꓱꓹ ꓙ ꓠꓹ ꓟ ꓐꓱ ꓶ ꓡ ꓟ ꓥ ꓡꓳ ꓐꓰ ꓐꓰ ꓗꓷ ꓟ ꓥꓳ꓿ ꓔꓲ ꓒ ꓪ ꓔꓲ ꓡꓰ ꓣꓳ ꓠꓬ ꓕꓱ ꓟ ꓔꓯ ꓕꓲ ꓑ ꓢ ꓓꓴ ꓙ ꓠꓬꓲ ꓓꓴ ꓬꓲ ꓡꓯ꓿ ꓢꓲ ꓒ ꓬꓰ-ꓢꓴ ꓠꓬ ꓣꓳ ꓔꓯ ꓐꓰ ꓟꓴ ꓘꓶꓽ ꓠꓹ ꓟ ꓐꓱ ꓶ ꓟ ꓥ꓾ ꓚꓱꓹ ꓙ ꓠꓹ ꓟ ꓐꓱ ꓶ ꓡ ꓟ ꓥ ꓡꓳ꓿ ꓣꓳ ꓮꓽ ꓙꓵ ꓠꓬ ꓐꓲ ꓜꓲ ꓡꓲ ꓫꓵ ꓟ ꓙꓳ꓿ ꓖꓳ ꓟ ꓑꓶꓸ ꓓꓴ ꓣꓳ ꓠꓬ ꓝꓴꓲ ꓙꓳ ꓡꓰ ꓢꓲ ꓡꓰ ꓥꓳ꓿ ꓖꓳ ꓡꓱ ꓥ ꓟꓲ ꓪꓴ-ꓢ ꓐꓲ ꓣꓳ ꓠꓴ ꓠꓲꓹ ꓠꓬꓲ ꓗꓴ ꓙ ꓗꓪ ꓮꓸ ꓫꓵ ꓐꓯ ꓟꓲ ꓒꓬꓽ ꓡꓲ ꓞꓲ ꓟ ꓓ꓿ ꓪꓴ-ꓢ ꓟꓲ ꓙꓰ ꓗꓪ ꓣꓳ ꓠꓬ ꓮꓸ ꓫꓵ ꓔꓯ ꓡꓰ ꓘꓳ ꓫꓱ ꓫꓱ ꓬꓰ ꓟ ꓑꓲꓸ ꓞꓹ ꓢꓲ ꓬꓰ ꓟ ꓛꓲ ꓟ ꓐꓰ ꓬꓲ ꓠꓬ ꓣꓳ ꓔꓯ ꓝꓴꓲ ꓡꓰ ꓓꓲ ꓟ ꓟ ꓬꓰ ꓬꓰ ꓚꓱꓹ ꓙ ꓠꓹ ꓟ ꓡꓰ ꓬꓰ ꓟ ꓔꓯ ꓐꓰ ꓔ ꓡꓳ꓿ ꓢꓲ ꓒ ꓬꓰ-ꓢꓴ ꓠꓬ ꓣꓳ ꓔꓯ ꓫꓸ ꓠꓹ ꓟ ꓐꓱ ꓶ ꓕꓲ ꓣꓳ ꓡꓰ ꓕꓲ ꓣꓳ ꓞꓳ ꓡꓰ ꓢꓲ ꓟꓶ ꓡꓰ ꓠꓹ ꓟ ꓔꓯ ꓟꓽ ꓠꓲꓹ ꓫꓵ ꓟ ꓔꓯ ꓐꓰ ꓔ ꓡꓳ꓿ ꓣꓳ ꓠꓬ ꓠꓱꓸ ꓐꓯ ꓢꓴ ꓔꓯ ꓮ ꓟꓬꓹ ꓧꓪ ꓝꓴꓲ ꓡꓰ ꓐꓯ ꓟ ꓙꓳ ꓡꓰ ꓥ ꓟꓲ ꓣꓳ ꓢꓰꓼ ꓔꓬ ꓟ ꓙ ꓫꓬ ꓟ ꓜꓶ ꓗꓪ ꓢꓲ ꓒ ꓬꓰ-ꓢꓴ ꓡꓰ ꓣꓳ ꓔꓯ ꓠꓴ ꓠꓲꓹ ꓟꓸ ꓖꓶ ꓟ ꓡꓰ ꓐꓰ ꓣꓳ ꓥ ꓟꓲ ꓠꓱꓸ ꓐꓯ ꓢꓴ ꓔꓯ ꓠꓴ ꓠꓲꓹ ꓐꓰ ꓙ ꓡꓰ ꓘꓳ ꓐ ꓡ ꓠꓹ ꓟ ꓐꓱ ꓶ ꓪꓴ-ꓢ ꓠꓲꓹ ꓗꓪ ꓪꓽ ꓘꓴ ꓠꓹ ꓟ ꓔꓯ ꓢꓰꓼ ꓗꓷ ꓔ ꓡꓳ꓿ ꓪꓴ-ꓢ ꓠꓬ ꓣꓳ ꓕꓲ ꓣꓳ ꓡꓰ ꓕꓲ ꓣꓳ ꓔꓯ ꓠꓴ ꓠꓬꓲ ꓔꓬ ꓟ ꓥ ꓡꓳ꓿ ꓕꓱ ꓟ ꓠꓬ ꓣꓳ ꓔꓯ ꓔꓬ ꓫꓸ ꓡꓰ ꓝꓲ ꓟ ꓟꓽ ꓥ꓿ ꓬꓲ ꓠꓬ ꓣꓳ ꓐꓱ ꓶ ꓠꓬꓲ ꓟꓳꓻ ꓓꓳ ꓡꓰ ꓖꓴ ꓢꓲ ꓣꓳ ꓠꓲꓹ ꓟ ꓘꓴ ꓗꓪ ꓐꓰ ꓙꓽ ꓟ ꓚꓱꓹ ꓐꓰ ꓟꓽ ꓙꓽ ꓟ ꓔꓯ ꓢꓷꓸ ꓡꓰ ꓝꓲ ꓟ ꓐꓰ ꓬꓲ ꓶꓼ ꓤ ꓫꓵꓸ ꓤ ꓗꓪ ꓐꓰ ꓣꓳ ꓠꓬ ꓒꓳꓹ ꓡꓶꓸ ꓡꓰ ꓝꓲ ꓟ ꓚꓱꓹ ꓐꓰ ꓔ ꓡꓳ꓿ ꓔꓲ ꓒ ꓪ ꓔꓲ ꓡꓰ ꓪꓽ ꓘꓴ ꓜꓲꓼ ꓡ ꓢꓴ ꓐꓴ ꓔꓯ ꓪꓴ-ꓢ ꓠꓴ ꓠꓲꓹ ꓗꓪ ꓐꓰ ꓠꓱꓸ ꓐꓰ ꓛꓳ ꓒꓰꓹ ꓔꓯ ꓥ ꓟꓲ ꓠꓲꓹ ꓠꓴ ꓠꓹ ꓟ ꓐꓰ ꓕꓲ ꓣꓳ ꓛꓳ ꓕꓲ ꓣꓳ ꓠꓲꓹ ꓠꓴ ꓢꓲ ꓙꓻ ꓡꓯꓽ ꓘꓳ ꓠꓹ ꓟ ꓐꓱ ꓟꓹ ꓟ ꓟ ꓡꓲ ꓠꓯꓸ ꓗꓪ ꓪꓽ ꓘꓴ ꓙ ꓢꓲ ꓬꓲ ꓟꓶ ꓢꓰꓼ ꓗꓷ ꓟ ꓥꓳ꓿